ꓮꓽ ꓙꓵ ꓢꓴ ꓗꓸ ꓛꓲ ꓟ ꓘꓳ ꓫꓵꓽ ꓦꓲ ꓠꓬꓲ ꓗꓷ ꓡꓰ ꓢꓲ ꓐꓰ ꓓꓽ ꓪꓴꓸ ꓐꓰ ꓖꓶ ꓩꓴ ꓡ ꓥꓳ꓿ ꓠꓬꓲ ꓠꓬꓲ ꓗꓸ ꓛꓲ ꓟ ꓘꓳ ꓫꓵꓽ ꓕꓱ ꓕꓲ ꓠꓬꓲ ꓗꓪ ꓣꓳ ꓪꓴꓸ ꓑ ꓙꓽ ꓪ ꓟꓶ ꓠꓹ ꓟ ꓢꓯꓼ ꓫꓬ ꓓꓳ ꓶ ꓝꓲ ꓠꓬ ꓡꓴꓽ ꓗꓹ ꓓꓳ ꓶ 2 ꓕꓱ 16 ꓝꓲ ꓗꓪ ꓐꓰ 21 ꓝꓲ ꓗꓪ ꓛꓲ ꓥ ꓡꓳ꓿ ꓬꓲ ꓪꓽ ꓖꓳ ꓗꓪ ꓠꓲꓹ ꓞ ꓙꓰ ꓗꓷ ꓠꓬ ꓟ-ꓡꓲ ꓐꓰ ꓬꓳ-ꓢꓷ ꓐꓰ ꓡꓴ ꓕꓴ ꓗꓪ ꓫꓵꓸ ꓔ ꓟ ꓞꓳ ꓫꓵꓽ ꓤ ꓔꓯ ꓧꓪ ꓟꓶˍ ꓡꓳ꓿ ꓬꓲ ꓪꓽ ꓬꓲ ꓔꓯ ꓟꓳꓻ ꓗꓷ ꓠꓬ ꓤ ꓠꓱ ꓤ ꓔꓯ ꓖꓴ ꓢꓲ ꓬꓲ ꓪꓽ ꓔꓯ ꓐꓯ ꓖꓶ ꓡ ꓟ ꓐꓯ ꓘꓶꓽ ꓖꓳ ꓟ ꓟ-ꓡꓲ ꓐꓰ ꓬꓳ-ꓢꓷ ꓔꓯ ꓐꓯ ꓖꓶˍ ꓡꓳ꓿ ꓖꓳ ꓕꓯ ꓮ ꓣꓳ ꓡꓳꓸ ꓢꓴ ꓐꓴ ꓡꓰ ꓐꓯˍ ꓟ ꓔꓯ ꓐꓹ ꓙꓽ ꓢꓴ ꓮꓽ ꓙꓵ ꓓꓳꓽ ꓙꓽ ꓟꓶ ꓡꓰˍ ꓡꓳ꓿ ꓖꓳ ꓡꓱ ꓥ ꓟꓲ ꓟ-ꓡꓲ ꓠꓬ ꓐꓯ ꓘꓶꓽ ꓕꓱ ꓟꓬ ꓟ ꓔꓯ ꓬꓲ ꓠꓲꓹ ꓟ ꓗꓪ ꓗꓶ ꓔ ꓢꓲ ꓓꓳꓽ ꓙꓽ ꓠꓬꓲ ꓔꓬ ꓡꓳ꓿ ꓮ ꓣꓳ ꓡꓳꓸ ꓢꓴ ꓐꓴ ꓠꓬ ꓟꓴꓽ ꓗꓪ ꓝꓲ ꓓꓴ ꓡꓰ ꓬꓲ ꓪꓽ ꓔꓯ ꓐꓯ ꓖꓶ ꓡ ꓟ ꓡꓰ ꓐꓰ ꓑꓮꓲ ꓟꓲ ꓐꓹ ꓙꓽ ꓢꓲ ꓟꓳꓻ ꓟꓲ ꓟꓳꓻ ꓖꓶ ꓠꓬꓲ ꓬꓲ ꓪꓽ ꓠꓬ ꓪꓴ-ꓢ ꓔꓯ ꓟꓬꓱ ꓓꓳꓽ ꓖꓶ ꓠꓬꓲ ꓫꓱꓸ ꓖꓶ ꓠꓬꓲ ꓐꓰ ꓬꓲꓼ ꓙꓰˍ ꓡꓳ꓿ ꓦꓬꓼ ꓠꓬꓲ ꓕꓲ ꓠꓬꓲ ꓗꓪ ꓤ ꓠꓱ ꓤ ꓔꓯ ꓶꓻˍ ꓟ ꓗ ꓫꓵ ꓬꓰ ꓠꓹ ꓟ ꓦꓬꓼ ꓠꓬꓲ ꓐꓲ ꓡ ꓠꓬ ꓧꓶꓸ ꓕꓯ ꓬꓲ ꓟꓹ ꓟ ꓖꓳ ꓓꓱ ꓗꓪ ꓟꓽ ꓶꓻ ꓡꓰ ꓢꓲ ꓕꓯ ꓡꓰ ꓟꓴꓽ ꓗꓪ ꓝꓲ ꓓꓴ ꓡꓰ ꓐꓯ ꓖꓶ ꓡ ꓟ ꓡꓰ ꓐꓰ ꓬꓲ ꓔꓯ ꓬꓰ-ꓢꓴ ꓟꓬꓱꓽ ꓖꓶˍ ꓡꓳ꓿